ꓙꓵ ꓢꓴ ꓔꓯ ꓧꓪ ꓧꓪ꓿ ꓠꓬꓲꓸ ꓠꓬꓲ ꓟꓸ ꓔꓳ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓔꓳ ꓫꓵ ꓕꓲ ꓟꓳꓸ ꓟꓲ ꓡꓳ ꓒꓱ ꓗꓪ ꓟꓶ ꓦ ꓓꓽ ꓟ ꓦ ꓡ ꓢꓲ ꓡꓳ ꓗꓸ ꓗꓪ ꓬꓲꓻ ꓙ ꓟꓳꓻ ꓔꓯ ꓡ ꓟ ꓪꓴꓸ ꓠꓬꓲ ꓞꓳ ꓦꓲ ꓘꓴꓽ ꓗꓪ ꓬꓲꓻ ꓙ ꓔꓵꓽ ꓡ ꓟ ꓓꓴ꓿ ꓔꓳ ꓫꓵ ꓠꓬꓲ ꓟꓬꓱꓽ ꓚꓰ ꓠꓹ ꓔꓲ ꓒ ꓙꓵꓽ ꓔꓶꓸ ꓗꓪ ꓟ ꓞꓳ ꓡꓱ ꓗꓳ ꓟ ꓔꓲ ꓐꓴ ꓡꓰ ꓧꓳꓽ ꓪꓴꓸ ꓟꓳ ꓢꓲ ꓗꓳꓽ ꓑꓬꓴ ꓔ ꓟꓸ ꓖꓶ ꓔꓬ ꓟ ꓓꓴ꓿ ꓔꓳ ꓫꓵ ꓢ ꓑ ꓡꓯꓸ ꓪꓸ ꓡꓳ ꓒꓱ ꓗꓪ ꓟ ꓤ ꓠꓱ ꓤ ꓐꓴ ꓢꓷꓸ ꓠꓲꓹ ꓕꓳ ꓶ ꓢꓴ ꓣꓴˍ ꓟ ꓗꓪ ꓫꓸ ꓔꓬ ꓟ ꓓꓴ꓿ ꓔꓳ ꓫꓵ ꓡꓲ ꓡ ꓪꓸ ꓞꓳ ꓘꓹ ꓗꓪ ꓔꓶꓸ ꓫꓵ ꓔꓶꓸ ꓙꓰ ꓔꓶꓸˍ ꓟ ꓚꓱꓹ ꓙꓳ ꓤ ꓟꓸ ꓞꓲ ꓦꓵꓻˍ ꓟ ꓚꓱꓹ ꓔꓯ ꓟꓳꓸ ꓟꓬ ꓢꓶꓽ ꓒꓴ ꓖꓽ ꓟ ꓢꓳ ꓜꓲꓼ ꓓꓴ ꓬꓰ ꓓꓳ ꓡꓰ ꓟ ꓓꓴ꓿ ꓔꓳ ꓫꓵ ꓥꓪ ꓠꓯꓲ-ꓙꓲ-ꓣꓲ-ꯌ ꓗꓪ ꓒꓴ ꓓꓰꓽ ꓠꓹ ꓟ ꓐꓱ ꓶ ꓔꓲ ꓟ ꓡꓲ ꓣꓳ ꓔꓯ ꓣꓳ ꓔꓯ ꓙꓰ ꓟ ꓓꓴ꓿ ꓔꓳ ꓫꓵ ꓕꓲ ꓔꓯ ꓐꓯ ꓟꓴ ꓖꓶ ꓩꓴ ꓡ ꓥꓳ꓿ ꓐꓶꓸ ꓬꓲ ꓗꓴꓷꓼ ꓫꓴ ꓟꓳꓸ ꓟꓲ ꓡꓳ ꓒꓱ ꓘꓴꓽ ꓗꓪ ꓦꓲ ꓦ ꓟ ꓠꓬꓲ ꓝꓲꓸ ꓠꓬꓲ ꓠꓬꓲ ꓮꓽ ꓟꓲ ꓠꓯꓼ ꓞꓲ ꓕꓲ ꓙꓵꓹ ꓗꓪ ꓐꓰ ꓪꓴꓸ ꓓꓴ ꓢꓲ ꓟꓶ ꓦ ꓓꓽ ꓟ ꓦ ꓡ ꓟ ꓔꓯ ꓟꓬ ꓟꓸ ꓗꓴꓷꓼ ꓮꓸ ꓔꓳꓸ ꓢꓰꓼ ꓜꓴ ꓚꓰ ꓐꓰ ꓬꓲꓻ ꓙ ꓜꓴ ꓐꓴ ꓗꓪ ꓐꓰ ꓢꓲ ꓪꓽ ꓡꓳ꓿ ꓕꓱ ꓡꓰ ꓟꓶ ꓦ ꓓꓽ ꓟ ꓦ ꓡ ꓟ ꓪꓴꓸ ꓠꓬꓲ ꓠꓯꓸ ꓟꓲ ꓡꓳ ꓗꓸ ꓗꓪ ꓟ ꓬꓲꓻ ꓙ ꓟꓳꓻ ꓓꓰ ꓡ ꓢꓲ ꓫꓱꓽ ꓤ ꓡꓰ ꓘꓹ ꓜꓴ ꓳ ꓛꓳ ꓘꓹ ꓖꓴ ꓪꓴꓸ ꓘꓹ ꓠꓸ ꓘꓹ ꓲ ꓘꓹ ꓐꓰ ꓖꓴ ꓟꓶ ꓞꓳ ꓘꓹ ꓳ ꓓꓳ ꓘꓹ ꓟꓲ ꓠꓯ ꓪꓯꓸ ꓟ ꓗꓪ ꓙꓳˍ ꓟ ꓞꓳ ꓦꓲ ꓘꓴꓽ ꓗꓪ ꓬꓲꓻ ꓙ ꓓꓵꓽ ꓡ ꓟ ꓙꓳˍ ꓡꓳ ꓐꓰ ꓢꓲ ꓪꓽ ꓡꓳ꓿ ꓮ ꓟꓶ ꓬꓲꓻ ꓙ ꓠꓬ ꓞꓳ ꓪꓴꓽ ꓜꓴꓽ ꓝꓲꓸ ꓗꓪ ꓞꓲ ꓟꓳꓻ ꓡ ꓔꓬ ꓡꓳ꓿ ꓦꓲ ꓕꓲ ꓐꓱ ꓠꓬ ꓪꓯꓸ ꓠꓬꓲ ꓦꓲ ꓘꓴꓽ ꓗꓪ ꓞꓲ ꓬꓲꓻ ꓙ ꓓꓵꓽ ꓡ ꓡꓳ꓿ ꓬꓲꓻ ꓙ ꓓꓵꓽ ꓡ ꓟ ꓦꓲ ꓗꓪ ꓟ ꓦꓲ ꓢꓴ ꓐꓴ ꓔꓯ ꓠꓬ ꓬꓲꓻ ꓙ ꓟꓽ ꓞꓲ ꓡ ꓟ ꓗꓪ ꓔꓬ ꓓꓴ ꓐꓱ ꓶ ꓬꓲꓻ ꓙ ꓖꓶ ꓔꓬ ꓡꓳ ꓐꓰ ꓬꓲꓻ ꓙ ꓚꓴ ꓗꓪ ꓟ ꓕꓲ ꓣꓳ ꓡꓰ ꓐꓯ ꓡꓳ꓿ ꓟꓬꓱꓽ ꓚꓲ ꓠꓹ ꓡꓳ ꓒꓱ ꓓꓴ ꓘꓹ ꓕꓽ ꓘꓹ ꓙꓲ ꓫꓬ ꓢꓴ ꓬꓳ ꓢꓰ ꓪꓽ ꓘꓴ ꓦꓲ ꓗꓪ ꓦꓲ ꓦ ꓠꓬꓲ ꓝꓲ ꓠꓬꓲ ꓠꓬꓲ 2022 ꓘꓳꓼ ꓗꓪ ꓐꓰ ꓪꓴꓸ ꓓꓴ ꓢꓲ Computer Basics Course ꓢꓲ ꓠꓲ ꓔꓯ ꓟꓬꓱꓽ ꓚꓲ ꓠꓹ ꓔꓲ ꓒ ꓛꓲ ꓔꓶ ꓗꓪ ꓟ ꓞꓳ ꓡꓱ ꓐꓴ ꓡꓰ ꓧꓳꓽ ꓪꓴꓸ ꓟꓳ ꓢꓲ ꓟꓸ ꓖꓶ ꓔꓬ ꓡꓳ ꓐꓰ ꓢꓲ ꓪꓽ ꓡꓳ꓿ ꓗꓳꓽ ꓑꓬꓴ ꓔ ꓔꓯ ꓬꓲ ꓪꓴꓸ ꓔꓴˍ ꓟ ꓗꓪ ꓐꓰ ꓢꓳꓽ ꓠꓲꓹ ꓫꓵ ꓢꓴ ꓮꓽ ꓟ ꓥ ꓟꓲ ꓢꓳ ꓣꓴ ꓐꓽ ꓡ ꓟ ꓥ ꓢꓲ ꓢꓳ ꓡꓳꓹ ꓬꓰ ꓗꓪ ꓞꓲ ꓢꓳ ꓣꓴ ꓢꓴ ꓐꓴ ꓔꓯ ꓢ ꓔꓲ ꓩꓲ ꓗꓰ ꓢꓳ ꓓꓳ ꓡꓰ ꓟ ꓡꓯꓼ ꓟ ꓖꓶ ꓓꓴ ꓥꓳ꓿ ꓢꓳ ꓙꓴ ꓠꓬ ꓠꓯꓼ ꓗꓳ ꓙꓴ ꓗꓪ ꓐꓰ ꓞꓲ ꓙꓴ ꓐꓶ ꓟꓶ ꓘꓶ ꓡꓲ ꓙꓴ ꓗꓪ ꓐꓰ ꓥꓪ ꓙꓴ ꓐꓶ ꓗꓪ ꓛꓲ ꓥ ꓢꓲ ꓬꓲ ꓢꓳ ꓒꓵꓽ ꓠꓬ ꓢꓳ ꓡꓳꓹ ꓬꓰ ꓗꓪ ꓞꓲ ꓕꓲ ꓣꓳ ꓠꓬꓲ ꓪꓸ ꓒꓯꓼ ꓡꓰ ꓥ ꓡꓳ꓿ ꓢꓪꓸ ꓟ ꓗꓪ Microsoft Office Word, Excel, PowerPoint, Adobe PageMaker, ꓲ-ꓟꓲ ꓣꓱꓽ ꓙꓱ꓾ ꓗꓳ-ꓑꓬꓴ-ꓔ ꓐꓰ ꓲ-ꓔ-ꓠꓯꓸ ꓚ ꓢꓲ ꓣꓱꓽ ꓙꓱ ꓐꓰ ꓠꓱꓸ ꓐꓯꓼ ꓗꓳ-ꓑꓬꓴ-ꓔ ꓐꓰ ꓗꓴꓸ ꓜꓲꓼ ꓙꓳˍ ꓟ ꓢꓷꓸ ꓠꓲꓹ ꓔꓯ ꓟꓸ ꓖꓶ ꓓꓴ ꓥꓳ ꓐꓰˍ ꓟꓲ ꓢꓲ ꓪꓽ ꓡꓳ꓿ ꓚ ꓗꓴ ꓫꓸ ꓠꓬꓲ ꓮꓽ ꓘꓶꓸ ꓶꓻˍ ꓟ ꓛꓲ ꓗꓴꓷꓼ ꓫꓴ ꓑ ꓡꓯꓸ ꓪꓸ ꓡꓳ ꓒꓱ ꓗꓪ ꓟ ꓤ ꓠꓱꓸ ꓤ ꓐꓴ ꓟꓽ ꓒ ꓟꓸ ꓟ ꓟꓽ ꓡꓳꓼ ꓟ ꓕꓳ ꓶ ꓑꓶ ꓕꓳ ꓶ ꓐꓳ ꓗꓸ ꓟꓽ ꓡꓳꓼ ꓟ ꓔꓯ ꓔꓳꓹ ꓜꓳꓽ ꓔꓬ ꓪꓸ ꓡꓳ ꓐꓰ ꓡꓳ ꓒꓱ ꓬꓲꓻ ꓙ ꓙꓳ ꓐꓴ ꓗꓪ ꓐꓰ ꓢꓲ ꓪꓽ ꓡꓳ꓿ ꓑ ꓡꓯꓸ ꓪꓸ ꓡꓳ ꓒꓱ ꓗꓪ ꓞꓳ ꓘꓹ ꓞꓳ ꓞꓲ ꓘꓹ ꓗꓪ ꓤ ꓠꓱꓸ ꓤ ꓢꓳ ꓤ ꓐꓰ ꓦꓲ ꓔ ꓗꓪ ꓞꓲ ꓢꓳ ꓢꓴ ꓥꓪ ꓔꓴ ꓣꓳ ꓞꓲ ꓠꓬ ꓟꓯꓼ ꓛꓰꓹ ꓑꓬ ꓔꓶ ꓞꓲ ꓟ ꓗꓪ ꓛꓰꓹ ꓑꓬ ꓔꓬ ꓢꓲ ꓕꓳ ꓶ ꓢꓳ ꓔꓬ ꓪ ꓟ ꓥ ꓡꓳ꓿ ꓮꓽ ꓘꓶꓸ ꓟꓬꓽ ꓟ ꓤ ꓠꓱꓸ ꓤ ꓐꓴ ꓐꓱ ꓶ ꓟꓸ ꓒ ꓟꓸ ꓟ 160 ꓣꓳ ꓡꓰ ꓟꓸ ꓖꓶ ꓔꓬ ꓟ ꓥ ꓡꓳ ꓐꓰ ꓢꓲ ꓪꓽ ꓡꓳ꓿ ꓛꓲ ꓗꓴꓷꓼ ꓫꓴ ꓠꓬ ꓚ ꓗꓴ ꓫꓸ ꓢꓲ ꓟꓬꓽ ꓟ ꓗꓴꓷꓼ ꓘꓴ ꓗꓪ ꓟ ꓗꓴꓷꓼ ꓫꓴ ꓐꓰ ꓟꓵꓽ ꓫꓴ ꓐꓴ ꓘꓴ ꓗꓪ ꓟꓬꓽ ꓠꓬꓲ ꓫꓸ ꓔ ꓟ ꓗꓴꓷꓼ ꓫꓴ ꓕꓲ ꓟ ꓥ ꓡꓳ ꓐꓰ ꓟꓬꓽ ꓟ ꓠꓹ ꓓꓳ ꓗꓪ ꓐꓯ ꓔ ꓡꓳ꓿ ꓗꓷ ꓣꓴ ꓠꓽ ꓞꓳ ꓤ ꓕꓲ ꓠꓲꓹ ꓕꓲ ꓪꓽ ꓬꓰˍ ꓟ ꓞꓳ ꓟꓲꓽ ꓙꓲ ꓠꓸ ꓗꓪ ꓟ Durable Peace Program ꓞꓳ ꓐꓴ ꓡꓰ ꓧꓳꓽ ꓪꓴꓸ ꓟꓳ ꓢꓲ ꓔꓶ ꓫꓵꓽ ꓔꓶ ꓙꓰ ꓔꓶ ꓚꓱꓹ ꓙꓳ ꓤ ꓟ ꓞꓳ ꓦꓵꓻ ꓙ ꓚꓱꓹ ꓔꓯ ꓟꓳꓸ ꓢꓳ ꓜꓲꓽ ꓓꓴ ꓔꓯ 8 ꓦ ꓟ 13 ꓠꓬꓲ ꓕꓯ ꓒ ꓗꓸ ꓡꓳ ꓒꓱ ꓡ ꓪꓹ ꓞꓳ ꓘꓹ ꓚꓲ ꓫꓬ ꓞꓳ ꓒꓳꓹ ꓡꓳ ꓗꓽ ꓔꓳꓹ ꓡꓰ ꓪꓽ ꓘꓴ ꓦꓲ ꓘꓴ ꓗꓪ ꓧꓪꓸ ꓧꓪ ꓐꓰ ꓬꓰ ꓓꓳ ꓡꓰꓳ ꓐꓰ ꓢꓲ ꓪꓽ ꓡꓳ꓿ ꓡ ꓪꓹ ꓞꓳ ꓘꓹ ꓗꓪ ꓚꓳˍ ꓟ ꓗꓽ ꓔꓳꓹ ꓡꓰ ꓘꓴ ꓜꓲ ꓞꓳ꓾ ꓗꓳꓹ ꓓꓵ ꓓꓲ ꓘꓴ ꓜꓲ ꓞꓳ꓾ ꓲ-ꓖ-ꓡꓲ-ꓗꓷ ꓘꓴ ꓜꓲ ꓞꓳ ꓐꓰ BCMS ꓘꓴ ꓜꓲ ꓞꓳ ꓗꓪ ꓟ ꓢꓲ ꓤ ꓐꓴ ꓐꓰ ꓟꓯꓼ ꓛꓲ ꓑꓬ ꓔꓬ ꓢꓴ ꓑ ꓫꓬꓼ ꓮꓽ ꓙꓵ 40 ꓣꓳ ꓐꓴ ꓡꓰ ꓢꓳ ꓜꓲ ꓓꓴ ꓗꓪ ꓔ ꓗꓷ ꓟ ꓥ ꓡꓳ꓿ ꓢꓳ ꓜꓲ ꓓꓴ ꓔꓯ ꓠꓬ ꓗꓷ ꓣꓴ ꓠꓽ ꓞꓳ ꓤ ꓕꓲ ꓠꓲꓹ ꓕꓲ ꓪꓽ ꓬꓰˍ ꓟ ꓙꓴ ꓟꓲꓽ ꓙꓲ ꓠꓸ ꓗꓪ ꓟ ꓔꓶ ꓫꓵꓽ ꓔꓶ ꓙꓰ ꓔꓶ ꓚꓱꓹ ꓟꓸ ꓒ ꓪꓴꓸ ꓠꓯꓼ ꓪꓯꓼ ꓡꓯꓼ ꓡꓰ ꓧꓳꓽ ꓪꓴꓸ ꓟꓳ ꓢꓲ ꓟꓸ ꓖꓶ ꓗꓷ ꓟ ꓥ ꓡꓳ ꓐꓰ ꓢꓲ ꓪꓽ ꓡꓳ꓿ ꓠꓯꓲ-ꓙꓲ-ꓣꓲ-ꯌꯥ ꓗꓴꓷꓼ ꓐꓶ ꓓꓳ ꓖꓴ ꓟꓶ ꓮꓲ ꓟꓳ ꓗꓴꓷꓼ ꓫꓴ ꓳ ꓗꓲ ꓗꓴꓷꓼ ꓪꓴꓽ ꓟꓳ ꓡꓳ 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 ꓒꓱ ꓗꓪ 2022 ꓘꓳꓼ 8 ꓦ 21 ꓠꓬꓲ ꓠꓽ ꓦꓬꓼ ꓠꓬꓲ ꓕꓯ ꓟꓽ ꓜꓲ ꓢꓴ ꓐꓴ ꓡꓰ ꓗꓽ ꓔꓳꓹ ꓡꓰ ꓔꓲ ꓟ ꓡꓲ ꓣꓳ ꓔꓯ ꓣꓳ ꓔꓯ ꓙꓰ ꓗꓷꓳ꓿ ꓔꓲ ꓟ ꓬꓳ-ꓦ-ꓠꓯꓸ ꓪꓳ ꓓꓳ꓾ ꓔꓲ ꓟ ꓘꓵꓽ-ꓢꓲ-ꓔꓲ-ꓪꓴ ꓮꓽ ꓘꓽ ꓟ ꓢꓴ꓾ ꓔꓲ ꓟ ꓡꓲ-ꓐꓽ-ꓣ-ꓔ ꓟꓽ ꓐꓯ ꓟꓽ ꓡꓴ ꓐꓰ ꓔꓲ ꓟ ꓐꓽ ꓠꓲꓹ ꓔ ꓮꓽ ꓖꓴ ꓐꓴ ꓠꓬ ꓟꓲ ꓢ ꓪꓽ ꓘꓴ ꓓꓴ ꓙꓲˍ ꓟ ꓚ ꓖꓴ ꓗꓪ ꓣꓳ ꓔꓯ ꓙꓲ ꓟ ꓥ ꓡꓳ ꓐꓰ ꓢꓲ ꓪꓽ ꓡꓳ꓿ ꓣꓳ ꓔꓯ ꓙꓲ ꓟꓶˍ ꓟ ꓔꓲ ꓟ ꓪꓴꓸ ꓠꓬ ꓚꓳ ꓢꓲ ꓒꓽ ꓬꓰ-ꓢꓴ ꓔꓲ ꓟ ꓜꓴ ꓗꓪ ꓐꓰ ꓥ ꓢꓲ ꓠꓬꓲ ꓬꓲ ꓪꓽ ꓔꓯ ꓣꓳ ꓔꓯ ꓙꓲ ꓟ ꓓꓳꓽ ꓔꓯ ꓔꓲ ꓟ ꓜꓴ ꓗꓪ ꓔꓳꓸ ꓙ ꓟꓬꓱꓽ ꓬꓰ ꓢꓴ ꓔꓲ ꓟ ꓥ ꓟ ꓤꓲ-ꓔ ꓲ-ꓦꓯ-ꓓꓳ-ꓣꓳ ꓡꓰ ꓑꓯꓹ ꓑꓶ ꓗꓷ ꓟ ꓥ ꓡꓳ꓿ ꓠꓯ-ꓙꓲ-ꓣꓲ-ꯌ ꓗꓪ ꓟ ꓝꓲ ꓢꓴ ꓢꓲ ꓤ ꓐꓴ ꓔꓯ ꓣꓳ ꓔꓯ ꓙꓲˍ ꓟ ꓠꓬ ꓟꓽ ꓟꓶ ꓫꓵˍ ꓟ ꓬꓲ ꓘꓳꓼ ꓘꓴꓽ ꓗꓪ ꓮꓽ ꓟꓬꓹ ꓧꓪ ꓒꓬꓱꓼ ꓡ ꓟ ꓥ ꓢꓲ ꓗꓳꓼ ꓗꓷ ꓟ ꓕꓲ ꓠꓽ ꓗꓪˍ ꓟꓲ ꓳ ꓗꓲ ꓗꓴꓷꓼ ꓡꓳ ꓒꓱ ꓐꓰ ꓳ ꓟ ꓠꓲ ꓣꓳ ꓛꓲ ꓡꓳ ꓒꓱ ꓠꓬꓲ ꓗꓴ ꓚ ꓗꓪ ꓟ ꓚ ꓗꓴ ꓗꓪ ꓗ-ꓓꓳ-ꓡꓲ ꓔꓲ ꓒ ꓐꓰ ꓢꓷꓸ ꓠꓲꓹ ꓟꓸ ꓒ ꓕꓲ ꓣꓳ ꓔꓯ ꓣꓳ ꓔꓯ ꓙꓰ ꓢꓲ ꓠꓬꓲꓽ ꓠꓬꓲ ꓗꓸ ꓠꓯꓸ ꓡꓲ ꓩꓴ ꓗꓷ ꓟ ꓥ ꓡꓳ꓿ ꓘꓴ ꓜꓲ ꓞꓳ ꓗꓪ ꓧꓳꓽ ꓣꓱꓽ ꓢꓴ ꓐꓴ ꓠꓬ ꓢꓲ ꓤ ꓐꓴ ꓜꓴ ꓣꓳ ꓓꓴ ꓟꓽ ꓙꓳ ꓠꓹ ꓟ ꓬꓲ ꓪꓽ ꓑ ꓫꓬꓼ ꓐꓴ ꓫꓸ ꓓꓴ ꓟꓽ ꓔꓳꓹ ꓜꓳ ꓠꓹ ꓟ ꓬꓲ ꓖꓶ ꓠꓹ ꓟ ꓐꓱ ꓶ ꓗꓴꓷꓼ ꓙꓵꓽ ꓢꓴ ꓐꓴ ꓔꓯ ꓓꓰꓽ ꓔ ꓡꓳ ꓐꓰ ꓢꓲ ꓪꓽ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮ ꓘꓶ ꓫ ꓟꓳ ꓪ꓿ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿